ꓕꓲ ꓧꓪ ꓧꓪ ꓠꓬꓲꓸ ꓠꓬꓲ ꓢꓲ ꓒꓽ ꓦꓬꓼ ꓠꓬꓲ ꓠꓬ ꓘꓳ ꓢꓳ ꓟꓴ ꓘꓳ ꓠꓯꓸꓼ ꓗꓪ ꓐꓰ ꓞꓲ ꓥꓪꓽ ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓠꓬ ꓡꓴꓽ ꓘꓹ ꓕꓳ ꓶ 10 ꓕꓱ 25 ꓝꓲ ꓗꓪ ꓐꓰ 37 ꓝꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓙꓲˍ ꓟ ꓢ-ꓟ-ꓡꓲ ꓡ ꓞꓳ ꓕꓲ ꓣꓳ ꓔꓯ ꓥꓳꓽ ꓔꓯ ꓐꓯ ꓟꓸ ꓖꓶˍ ꓟ ꓢꓲꓽ ꓫꓬ ꓕꓳ ꓶ ꓝꓲ ꓥ ꓡꓳ꓿ ꓙꓵꓽ ꓗ ꓟꓸ ꓒ ꓕꓲ ꓣꓳ ꓡꓰ ꓢꓲ ꓒꓽ ꓬꓰ-ꓢꓴ ꓙꓲ-ꓢꓴ ꓔꓯ ꓠ ꓠꓬꓲˍ ꓟ ꓠꓬ ꓕꓲ ꓞꓲꓼ ꓕꓲ ꓑ ꓢꓯꓸ ꓟꓬ ꓟꓶ ꓠꓹ ꓟ ꓥꓪ ꓮ ꓡꓲ ꓬꓰ ꓠꓯꓹ ꓡ ꓐꓰ ꓠ ꓠꓬꓲˍ ꓟ ꓥ ꓡꓳ꓿ ꓖꓳ ꓕꓯ ꓢꓲ ꓒꓽ ꓬꓰ-ꓢꓴ ꓙꓲ-ꓢꓴ ꓡꓰ ꓠꓴ ꓚꓲꓸ ꓛꓬ ꓔꓯ ꓠꓲꓹ ꓠꓴˍ ꓟ ꓡꓰ ꓐꓰ ꓠꓶꓽ ꓛꓳꓽ ꓕꓲ ꓛꓳꓽ ꓔꓯˍ ꓟꓲ ꓠꓲꓹ ꓠꓴ ꓐꓯ ꓖꓶˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓔꓯ ꓥꓳꓽ ꓗꓪ ꓐꓰ ꓕꓲ ꓧꓪꓸ ꓙꓳˍ ꓕꓯ ꓙꓱ-ꓣꓴ-ꓢ-ꓡꓱ ꓗꓪ ꓐꓰ ꓙꓲ-ꓡꓱ-ꓘꓳ ꓗꓪ ꓬꓲꓻ ꓙꓬ ꓕꓯ ꓬꓲ ꓠꓬ ꓒꓬꓹ ꓤ ꓢꓴ ꓕꓲ ꓧꓳꓽ ꓔꓯ ꓔꓳꓹ ꓜꓳꓽˍ ꓡꓳ꓿ ꓬꓲ ꓪꓽ ꓡꓰ ꓬꓲ ꓖꓴꓽ ꓙꓴꓽ ꓮꓽ ꓙꓵ ꓦꓴ ꓔꓯ ꓙꓰ ꓢꓲ ꓠꓬꓲ ꓬꓲ ꓔꓯ ꓔꓲꓸ ꓢꓲ ꓠꓬꓲ ꓟꓽ ꓫꓵꓻ ꓟꓽ ꓢꓯꓸ ꓡꓳ ꓔ ꓬꓰ ꓢꓲ ꓬꓲꓻ ꓙꓰ ꓗꓷꓳ꓿ ꓖꓳ ꓕꓯ ꓙ ꓖꓴ ꓖꓳ ꓕꓲ ꓚꓱꓹ ꓗꓪ ꓔꓲ ꓒ ꓕꓲ ꓣꓳ ꓬꓯꓼ ꓡ ꓢꓲ ꓬꓲ ꓔꓯ ꓡꓳꓸ ꓟꓳꓻ ꓗꓷˍ ꓠꓬꓲ ꓗꓳ ꓫꓱꓹ ꓗꓪ ꓐꓰ ꓗꓳꓸ ꓙꓰˍ ꓡꓳ꓿ ꓝꓮꓲ ꓡꓱ ꓬꓰ ꓡ ꓞꓳ ꓕꓲ ꓣꓳ ꓖꓳ ꓕꓲ ꓔꓳꓸ ꓗꓪ ꓛꓲ ꓡ ꓢꓲ ꓬꓲ ꓔꓯ ꓡꓳꓸ ꓟꓳꓻˍ ꓟꓲ ꓖꓳ ꓫꓱꓹ ꓗꓪ ꓐꓰ ꓝꓮꓲ ꓗꓳꓸ ꓙꓰˍ ꓟ ꓟꓲ ꓥ ꓡꓳ꓿ ꓖꓳ ꓡꓱ ꓥ ꓟꓲ ꓓꓴꓽ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓛꓲ ꓡ ꓠꓬꓲ ꓬꓲ ꓔꓯ ꓟꓳꓻ ꓗꓷ ꓠꓬ ꓠꓻ ꓓꓴ ꓗꓪ ꓮꓽ ꓛꓬ ꓢꓷꓸˍ ꓐꓰ ꓛꓱꓼ ꓡꓱꓼ ꓙꓵ ꓟꓲ ꓖꓶ ꓢꓲ ꓠꓬꓲ ꓠꓽ ꓫꓵ ꓖꓶ ꓗꓷ ꓟ ꓟꓲ ꓥ ꓡꓳ꓿ ꓝꓮꓲ ꓬꓲ ꓚꓲꓸ ꓛꓬ ꓕꓳ ꓡ ꓟꓴꓽ ꓗꓪ ꓜꓶꓽ ꓢꓲ ꓠꓬꓲ ꓣꓱꓽ ꓤ ꓦꓲ ꓗꓪ ꓧꓳꓽ ꓔꓯ ꓙꓰ ꓢꓲ ꓠꓬꓲ ꓬꓲ ꓔꓯ ꓣꓱꓽ ꓙˍ ꓟ ꓟꓲ ꓥ ꓡꓳ꓿ ꓬꓲ ꓡꓰ ꓣꓱꓽ ꓤ ꓢꓲ ꓒꓽ ꓔꓯ ꓓꓲ-ꓠ-ꓣꓲ ꓒꓴ ꓠꓬꓲ ꓒꓯꓼ ꓖꓶ ꓔ ꓢꓲ ꓠꓬꓲ ꓠꓽ ꓫꓵ ꓖꓶ ꓠꓹ ꓟ ꓐꓱ ꓝꓮꓲ ꓬꓲ ꓡꓽ ꓡ ꓕꓯ ꓥ ꓟꓲ ꓒꓴ ꓝꓮꓲ ꓖꓶ ꓠꓹ ꓟ ꓐꓱ ꓐꓯ ꓔ ꓗꓷ ꓟ ꓟꓲ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓡꓰ ꓙꓵꓽ ꓗ ꓟꓸ ꓒ ꓔꓯ ꓠꓶꓽ ꓛꓳꓽ ꓕꓲ ꓛꓳꓽ ꓔꓯ ꓕꓱ ꓡꓱ ꓐꓰ ꓬꓰ ꓠꓹ ꓟ ꓐꓱ ꓐꓯ ꓟꓸ ꓖꓶ ꓗꓷ ꓟ ꓟꓲ ꓥ ꓡꓳ꓿ ꓠꓴ ꓥꓪ ꓠꓶꓽ ꓛꓳꓽ ꓕꓲ ꓛꓳꓽ ꓠꓬ ꓮꓽ ꓟ ꓥ ꓡ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓐꓯ ꓔ ꓟ ꓠꓶꓽ ꓛꓳꓽ ꓕꓲ ꓛꓳꓽ ꓐꓯˍ ꓟ ꓔꓯ ꓟꓲ ꓠꓯ ꓢꓷꓸ ꓠꓲꓹ ꓙꓳ ꓢꓴ ꓐꓴ ꓡꓰ ꓐꓯ ꓟꓸ ꓖꓶˍ ꓟ ꓠꓬ ꓙꓱ-ꓣꓴ-ꓢ-ꓡꓱ ꓗꓪ ꓐꓰ ꓡꓻ ꓢꓴ ꓐꓯˍ ꓟ ꓠꓬ ꓮꓽ ꓠꓱ ꓮꓸ ꓓꓯ ꓗꓪ ꓐꓰ ꓡꓻˍ ꓟ ꓞꓳ ꓫꓵꓽ ꓔꓯ ꓐꓯˍ ꓟ ꓟꓲ ꓥ ꓡꓳ꓿ ꓝꓮꓲ ꓒꓬꓹ ꓤ ꓢꓴ ꓐꓯˍ ꓟ ꓬꓲ ꓔꓯ ꓥꓳꓽ ꓠꓬ ꓢ-ꓓꓯ ꓔꓯ ꓐꓯˍ ꓟ ꓟꓲ ꓥ ꓡꓳ꓿ ꓝꓮꓲ ꓢꓲ ꓒꓽ ꓬꓰ-ꓢꓴ ꓙꓲ-ꓢꓴ ꓡꓰ ꓢ-ꓟ-ꓡꓲ ꓡ ꓞꓳ ꓐꓯˍ ꓟ ꓠꓬ ꓢꓲ ꓒꓽ ꓬꓰ-ꓢꓴ ꓙꓲ-ꓢꓴ ꓥ ꓢꓲ ꓠꓬꓲ ꓝꓴꓲ ꓙꓳ ꓢꓴ ꓟꓲ ꓠꓲ ꓡ ꓞꓳ ꓔꓯ ꓚꓰꓹ ꓢꓴ ꓢꓲ ꓒꓽ ꓬꓰ-ꓢꓴ ꓙꓲ-ꓢꓴ ꓔꓯ ꓐꓯ ꓔ ꓟ ꓟꓲ ꓥ ꓡꓳ꓿ ꓝꓮꓲ ꓪꓰ ꓤ ꓦꓲ ꓐꓯˍ ꓟ ꓠꓬ ꓢꓲ ꓒꓽ ꓬꓰ-ꓢꓴ ꓙꓲ-ꓢꓴ ꓡꓰ ꓬꓲ ꓚꓲꓸ ꓛꓬ ꓔꓶ ꓔ ꓟ ꓘꓴ ꓙꓵꓽ ꓞꓳ ꓔꓯ ꓐꓯ ꓔ ꓟ ꓟꓲ ꓥ ꓡꓳ꓿ ꓠꓬꓲꓸ ꓠꓬꓲ ꓠꓬꓲ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓮ ꓡꓲ ꓬꓰ ꓠꓹ ꓟ ꓐꓱ ꓐꓯ ꓟꓸ ꓖꓶˍ ꓥ ꓐꓯ ꓠꓬ ꓣꓳ ꓠꓬꓲꓸ ꓠꓬꓲ ꓢꓲ ꓒꓽ ꓬꓰ-ꓢꓴ ꓙꓲ-ꓢꓴ ꓔꓯ ꓙꓵꓻ ꓢꓴ ꓣꓳ ꓙꓲ-ꓢꓴ ꓢꓲ ꓤ ꓐꓴ ꓠꓬ ꓙꓲˍ ꓟ ꓢ-ꓟꓴ-ꓡꓲ ꓡ ꓞꓳ ꓕꓲ ꓣꓳˍ ꓡꓰ ꓐꓰ ꓠꓱꓸ ꓐꓯꓼ ꓢꓴ ꓔꓯ ꓣꓳ ꓒ ꓕꓲ ꓗꓪ ꓔꓬ ꓢꓴ ꓐꓴ ꓔꓯ ꓬꓲꓻ ꓙ ꓔꓳꓹ ꓙ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓘꓴꓻ ꓔꓬ ꓟ ꓟꓲ ꓥ ꓡꓳ꓿ ꓠꓬꓲꓸ ꓠꓬꓲ ꓣꓳ ꓟꓲ ꓠꓯ ꓡ ꓞꓳ ꓐꓴ ꓠꓬ ꓠꓶꓽ ꓛꓳꓽ ꓕꓲ ꓛꓳꓽ ꓔꓯ ꓬꓲꓻ ꓙ ꓟ ꓗꓪ ꓘꓴ ꓜꓲ ꓞꓳ ꓙꓵꓻ ꓠꓲꓹ ꓚꓱꓹ ꓟꓽ ꓪ ꓞꓳ ꓫꓵꓽ ꓟꓽ ꓪ ꓟ ꓟꓽ ꓣꓳ ꓚꓲˍ ꓟ ꓟꓲ ꓟꓽ ꓣꓳ ꓬꓰˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓐꓯ ꓠꓲꓹ ꓫꓵˍ ꓟ ꓠꓬ ꓠꓴ ꓠꓲꓹ ꓡꓰ ꓬꓲꓻ ꓙ ꓔꓳꓹ ꓙ ꓠꓹ ꓟ ꓐꓱ ꓮꓽ ꓘꓶꓸ ꓛꓲ ꓣꓳ ꓚꓲˍ ꓟ ꓔꓯ ꓠꓬꓲꓸ ꓠꓬꓲ ꓠꓴ ꓥꓪ ꓔꓯ ꓐꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓣꓳ ꓔꓬ ꓟ ꓟꓲ ꓠꓯ ꓗꓪ ꓠꓴ ꓠꓲꓹ ꓟꓽ ꓙꓳˍ ꓟ ꓪꓴꓸ ꓠꓬꓲ ꓮꓽ ꓘꓶꓸ ꓛꓲ ꓫꓵꓽ ꓪꓴ ꓒꓬꓱꓼ ꓔꓬ ꓟ ꓔꓯ ꓣꓳ ꓡꓳꓸ ꓟꓳꓻ ꓗꓷˍ ꓟ ꓟꓲ ꓥ ꓡꓳ꓿ ꓗꓴꓷꓼ ꓕꓲ ꓗꓴꓷꓼ ꓡꓰ ꓕꓲ ꓗꓴꓷꓼ ꓢꓲ ꓡꓲ ꓧꓳ ꓔꓬ ꓟ ꓪꓴꓸ ꓠꓬꓲ ꓟꓴꓽ ꓗꓴ ꓓꓴ ꓓꓴ ꓗꓪ ꓑ ꓫꓬꓼ ꓟꓬꓹ ꓠꓬ ꓜꓽ ꓓꓴ ꓓꓳ ꓓꓴˍ ꓐꓰ ꓮꓽ ꓘꓶꓸ ꓛꓲ ꓠꓲꓹ ꓫꓸ ꓟꓬ ꓫꓸ ꓓꓴ ꓔꓳꓹ ꓜꓳꓽ ꓔꓬ ꓟ ꓟꓲ ꓥ ꓡꓳ꓿ ꓑ ꓫꓬꓼ ꓐꓴ ꓕꓲ ꓠꓬꓲ ꓡꓰ ꓕꓲ ꓠꓬꓲ ꓢꓯꓸ ꓔꓯ ꓠꓹ ꓟ ꓐꓱ ꓮꓽ ꓘꓶꓸ ꓛꓲ ꓬꓲꓻ ꓫꓸ ꓟ ꓙꓲˍ ꓟꓲ ꓥ ꓡꓳ꓿ ꓣꓳ ꓠꓬꓲꓸ ꓠꓬꓲ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓙꓲ-ꓢꓴ ꓡꓰ ꓬꓲꓼ ꓝꓲ ꓠꓲꓹ ꓫꓸ ꓟ ꓠꓬ ꓘꓴ ꓜꓲ ꓞꓳ ꓟꓽ ꓪ ꓙꓵꓻ ꓠꓲꓹ ꓟꓽ ꓪ ꓞꓳ ꓫꓵꓽ ꓟꓽ ꓪ ꓥ ꓟꓲ ꓕꓲ ꓠꓲꓹ ꓕꓲ ꓪꓺꓼ ꓠꓴ ꓠꓲꓹ ꓟꓲꓽ ꓬꓰ ꓠꓹ ꓟ ꓐꓱ ꓠꓴ ꓥꓪ ꓔꓯ ꓘꓴꓻ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓠꓴ ꓠꓲꓹ ꓔꓯ ꓣꓱꓽ ꓢꓲ ꓠꓬꓲ ꓣꓳ ꓑ ꓕꓲ ꓗꓪ ꓔꓬ ꓢꓴ ꓠꓶꓽ ꓛꓳꓽ ꓕꓲ ꓛꓳꓽ ꓔꓯ ꓬꓲꓻ ꓙ ꓠꓹ ꓟ ꓐꓱ ꓮꓽ ꓘꓶꓸ ꓛꓲ ꓣꓳ ꓚꓲˍ ꓟ ꓔꓯ ꓢꓲ ꓒꓽ ꓬꓰ-ꓢꓴ ꓙꓲ-ꓢꓴ ꓡꓰ ꓝꓮꓲ ꓐꓯ ꓟꓸ ꓖꓶ ꓡ ꓟ ꓟꓲ ꓥ ꓡꓳ꓿ ꓣꓳ ꓑ ꓕꓲ ꓗꓪ ꓔꓬ ꓢꓴ ꓫꓸ ꓢꓴ ꓟꓶꓽ ꓢꓴ ꓐꓴˍ ꓐꓰ ꓠꓲꓹ ꓫꓸ ꓟꓬ ꓫꓸ ꓔꓳꓹ ꓜꓳꓽ ꓔꓬ ꓢꓴ ꓝꓮꓲ ꓦ ꓕꓲ ꓒꓳꓹ ꓗꓪ ꓠꓲꓹ ꓫꓸ ꓟꓬ ꓫꓸ ꓔꓳꓹ ꓜꓳꓽ ꓔꓬ ꓢꓴ ꓐꓴ ꓔꓯ ꓬꓲꓻ ꓙ ꓔꓳꓹ ꓙ ꓠꓹ ꓟ ꓐꓱ ꓮꓽ ꓘꓶꓸ ꓛꓲ ꓣꓳ ꓚꓲˍ ꓟ ꓟꓲ ꓥ ꓡꓳ꓿ ꓠꓴ ꓥꓪ ꓠꓬ ꓙꓲ-ꓢꓴ ꓢꓲ ꓤ ꓥ ꓟꓲ ꓫꓸ ꓢꓴ ꓟꓶꓽ ꓢꓴ ꓐꓴ ꓔꓯ ꓐ ꓡ ꓟ ꓕꓲ ꓒꓳꓹ ꓗꓪ ꓐꓰ ꓬꓲꓻ ꓙ ꓔꓳꓹ ꓙ ꓟ ꓟꓽ ꓙꓳˍ ꓠꓬ ꓠꓬꓲꓸ ꓠꓬꓲ ꓢꓲꓽ ꓫꓬ ꓕꓳ ꓶ ꓗꓪ ꓐꓯ ꓔ ꓟ ꓡꓰ ꓐꓰ ꓙꓵꓽ ꓗ ꓟꓸ ꓒ ꓡꓰ ꓐꓰ ꓡꓱ ꓬꓰ ꓡꓽ ꓞꓳˍ ꓡꓰ ꓐꓰ ꓫꓱꓹ ꓡꓰ ꓧꓪ ꓟ ꓟꓲ ꓥ ꓡꓳ꓿ ꓣꓳ ꓑ ꓕꓲ ꓗꓪ ꓔꓬ ꓢꓴ ꓔꓯ ꓠꓴ ꓠꓲꓹ ꓟꓳꓸ ꓖꓶ ꓓꓴ ꓬꓲꓼ ꓡꓯ꓿ ꓙꓲˍ ꓟ ꓢ-ꓟ-ꓡꓲ ꓡ ꓞꓳ ꓕꓲ ꓣꓳˍ ꓡꓰ ꓐꓰ ꓣꓳ ꓢꓯꓸ ꓔꓬ ꓟ ꓜꓶꓻ ꓗꓪ ꓢꓯꓸ ꓔꓬ ꓓꓴ ꓬꓲꓼ ꓡꓯ꓿ ꓫꓸ ꓢꓴ ꓟꓶꓽ ꓢꓴ ꓐꓴ ꓔꓯ ꓬꓲꓻ ꓙ ꓔꓳꓹ ꓙ ꓓꓴ ꓬꓲꓼ ꓡꓯ꓿ ꓢꓲ ꓒꓽ ꓔꓯ ꓧꓪ ꓓꓴ ꓬꓲꓼ ꓡꓯ꓿ ꓙꓲˍ ꓟ ꓢ-ꓟ-ꓡꓲ ꓡ ꓞꓳ ꓕꓲ ꓣꓳ ꓒꓬꓱꓼ ꓡ ꓠꓹ ꓟ ꓐꓱ ꓶ ꓢꓯꓼ ꓕꓴ ꓓꓴ ꓬꓲꓼ ꓡꓯ꓿ ꓠꓸ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿